ꓠꓲꓹ ꓠꓯꓹ ꓟ ꓢꓲ ꓒꓽ ꓠꓯꓸꓼ ꓗꓪ ꓔꓬ ꓟ ꓣꓳ ꓡꓲ-ꓢꓴ ꓬꓲꓼ ꓤ ꓠꓬꓲ ꓤ ꓐꓴ ꓔꓯ ꓪꓴ-ꓢ ꓦ ꓗꓪ ꓓꓶꓽ ꓡꓯꓽ ꓘꓳˍ ꓕꓯ ꓮ ꓡꓲ ꓐꓰ ꓙꓽ ꓖꓶ ꓠꓹ ꓟ ꓦ ꓗꓪ ꓕꓲ ꓢꓸ ꓕꓲ ꓢꓸ ꓢꓯꓼ ꓖꓶ ꓪˍ ꓟ ꓑꓳꓸ ꓓꓴ ꓪꓴ-ꓢ ꓔꓯ ꓓꓽ ꓪꓴꓸ ꓫꓸ ꓟꓳ ꓪ꓿ ꓝꓮꓲ ꓠꓻ ꓐꓽ ꓛꓳꓼ ꓗꓪ ꓐꓰ ꓢꓯꓼ ꓖꓶ ꓠꓲꓹ ꓫꓵˍ ꓟ ꓠꓬ ꓦ ꓗꓪ ꓓꓶꓽ ꓡꓯꓽ ꓘꓳˍ ꓕꓯ ꓣꓳ ꓤ ꓟꓳ ꓠꓹ ꓟ ꓢꓲꓽ ꓫꓬ ꓟꓲꓽ ꓬꓰ ꓠꓹ ꓟ ꓠꓬ ꓙꓱꓽ ꓘꓶꓽ ꓕꓱ ꓟ ꓔꓯ ꓘꓷꓹ ꓡꓳ ꓠ ꓗꓹ ꓡꓳ ꓐꓰ ꓐꓯˍ ꓟ ꓔꓶ ꓙꓱꓽ ꓗꓪ ꓐꓰ ꓢꓯꓼ ꓖꓶ ꓠꓲꓹ ꓫꓵˍ ꓡꓳ꓿ ꓙꓱꓽ ꓘꓶꓽ ꓙꓳˍ ꓡꓳ ꓐꓰ ꓐꓯˍ ꓕꓯ ꓠꓬ ꓦ ꓗꓪ ꓕꓱ ꓟ ꓢꓲꓽ ꓫꓬ ꓟꓲꓽ ꓟꓽ ꓬꓰ ꓔ ꓢꓲ ꓠꓲ ꓠꓬ ꓦ ꓗꓪ ꓓꓶꓽ ꓡꓯꓽ ꓘꓳ ꓠꓲ ꓐꓰ ꓐꓯ ꓕꓯ ꓠꓬ ꓠꓲꓽ ꓔꓯ ꓠꓴ ꓟꓽ ꓧꓪꓸ ꓬꓰ꓿ ꓦ ꓗꓪ ꓠꓴ ꓠꓲꓽ ꓔꓯ ꓓꓶꓽ ꓡꓯꓽ ꓘꓳ ꓕꓯ ꓧꓪꓸ ꓬꓰ ꓠꓹ ꓟ ꓐꓱ ꓖꓶ ꓙꓱꓽ ꓘꓶꓽ ꓕꓯ ꓟ ꓔꓯ ꓢꓲꓽ ꓫꓬ ꓟꓲꓽ ꓬꓰ ꓘꓷꓹ ꓡꓳ ꓖꓶ ꓐꓰ ꓢꓯꓼ ꓖꓶ ꓠꓲꓹ ꓫꓵˍ ꓡꓳ꓿ ꓙꓱꓽ ꓘꓶꓽ ꓠꓬ ꓮ ꓟꓬ ꓫꓵꓽ ꓙꓳˍ ꓡꓳ ꓐꓰ ꓐꓯ ꓕꓯ ꓠꓬ ꓢ ꓫꓵꓽ ꓙꓳˍ ꓡꓳ꓿ ꓟꓷꓽ ꓠꓷꓹ ꓗꓪ ꓐꓰ ꓕꓲ ꓣꓳ ꓛꓳꓽ ꓕꓲ ꓣꓳ ꓠꓲꓹ ꓟ ꓟꓽ ꓗꓹ ꓛꓲˍ ꓟ ꓗꓪ ꓐꓰ ꓦꓶꓻ ꓔꓴ ꓡ ꓢꓲ ꓠꓲ ꓙꓱꓽ ꓡꓯꓽ ꓘꓳ ꓖꓶˍ ꓟ ꓙꓳˍ ꓡꓳ꓿ ꓚꓲ ꓛꓬ ꓚꓲ ꓚꓲ ꓛꓬ ꓠꓲꓹ ꓟ ꓣꓳ ꓢꓲ ꓠꓲ ꓚꓲ ꓛꓬ ꓚꓲ ꓚꓲ ꓛꓬ ꓙꓱꓽ ꓩꓴ ꓖꓶˍ ꓟ ꓙꓳˍ ꓡꓳ꓿ ꓕꓱ ꓟ ꓠꓬ ꓠꓻ ꓐꓽ ꓕꓲ ꓟꓷꓽ ꓠꓷꓹ ꓗꓪ ꓐꓰ ꓙꓱꓽ ꓡꓯꓽ ꓘꓳ ꓖꓶˍ ꓟ ꓥ ꓡꓳ꓿ ꓠꓻ ꓐꓽ ꓠꓬꓲꓽ ꓮꓽ ꓒꓱꓽ ꓮ ꓑ ꓗꓪ ꓐꓰ ꓙꓱꓽ ꓘꓶꓽ ꓟꓶˍ ꓟ ꓙꓳˍ ꓡꓳ꓿ ꓠꓻ ꓐꓽ ꓢ ꓟꓲ ꓠꓯ ꓠꓲꓽ ꓪ ꓔꓲ ꓢꓷꓸ ꓠꓲꓸ ꓗꓪ ꓐꓰ ꓙꓱꓽ ꓘꓶꓽ ꓟꓶˍ ꓟ ꓙꓳˍ ꓡꓳ꓿ ꓗꓳꓸ ꓡ ꓟ 2005 ꓘꓳꓼ ꓗꓪ ꓥꓪ ꓕꓱ ꓡꓱ ꓶꓼ ꓥꓳꓽ ꓫꓴꓹ ꓥꓳꓽ ꓙꓰ ꓠꓹ ꓟ ꓟꓬꓱꓽ ꓕꓵꓼ ꓟꓵꓽ ꓗꓪ ꓛꓲ ꓬꓰ ꓕꓯ ꓥꓪ ꓠꓲ ꓕꓲ ꓡꓰ ꓛꓳ ꓢꓴ ꓜꓴꓻ ꓘꓴꓽ ꓠꓯꓸꓼ ꓗꓪ ꓟꓸ ꓒ ꓕꓲ ꓣꓳ ꓚ ꓡꓳ꓿ ꓟꓸ ꓒ ꓖꓳ ꓟ ꓠꓬ ꓮ ꓕꓯ ꓥ ꓟꓲ ꓪꓴ-ꓢ ꓟꓲꓽ ꓬꓰˍ ꓟ ꓗꓪ ꓮ ꓔꓯ ꓘꓶꓻ ꓣꓷꓠꓸ ꓟ ꓡꓰ ꓐꓰ ꓗꓹ ꓡꓳ꓿ ꓖꓳ ꓠꓬ ꓕꓲ ꓦꓬꓼ ꓙꓳ ꓕꓯ ꓥꓪ ꓪꓴ-ꓢ ꓔꓯ ꓕꓱ ꓡꓱ ꓪꓽ ꓘꓴˍ ꓕꓯ ꓪꓴ-ꓢ ꓠꓬ ꓕꓱ ꓡꓱ ꓦ ꓐꓲꓽ ꓗꓪ ꓟꓸ ꓖꓶ ꓡ ꓡꓳ꓿ ꓟꓸ ꓒ ꓕꓱ ꓟ ꓠꓬ ꓬꓲ ꓪꓴ-ꓢ ꓔꓯ ꓬꓲ ꓝꓲꓸ ꓐꓰ ꓟꓽ ꓦ ꓡꓱ ꓗꓴˍ ꓟ ꓬꓲ ꓚꓱꓹ ꓗꓪ ꓬꓲ ꓠꓬ ꓠꓲꓽ ꓠꓲ ꓙꓱꓽ ꓓꓻˍ ꓟ ꓙꓳˍ ꓡꓳ꓿ ꓖꓳ ꓟ ꓑꓳꓸ ꓓꓴ ꓬꓲ ꓔꓯ ꓦ ꓗꓪ ꓓꓶꓽ ꓡꓯꓽ ꓘꓳˍ ꓕꓯ ꓬꓲ ꓟꓽ ꓧꓪꓸ ꓬꓰ ꓐꓰ ꓕꓱ ꓡꓱ ꓟꓸ ꓖꓶ ꓡ ꓡꓳ꓿ ꓖꓳ ꓠꓬ ꓟꓸ ꓒ ꓬꓲ ꓔꓯ ꓥꓪ ꓠ ꓠꓬꓲˍ ꓡꓳ꓿ ꓟꓸ ꓒꓽꓳ ꓠꓴ ꓗꓳꓸ ꓡ ꓟ ꓬꓲ ꓚꓱꓹ ꓗꓪ ꓪꓴ-ꓢ ꓔꓯ ꓬꓲ ꓝꓲꓸ ꓟꓽ ꓦ ꓡꓱ ꓗꓴˍ ꓟ ꓪꓴ-ꓢ ꓟꓽ ꓦ ꓡꓱˍ ꓟ ꓬꓲ ꓚꓱꓹ ꓗꓪ ꓠꓴ ꓠꓲꓽ ꓠꓲ ꓙꓱꓽ ꓡꓯꓽ ꓘꓳ ꓔ ꓟ ꓙꓳˍ ꓡ ꓐꓰ ꓠ ꓠꓬꓲ ꓠꓬꓲˍ ꓡꓳ꓿ ꓖꓳ ꓠꓬ ꓬꓲ ꓠꓬ ꓥ ꓡꓳ꓿ ꓥꓪ ꓠꓬ ꓢꓱꓽ ꓧꓪꓸ ꓢꓲ ꓠꓲ ꓠꓲꓽ ꓠꓲ ꓙꓱꓽ ꓡꓯꓽ ꓘꓳ ꓔ ꓟ ꓙꓳˍ ꓡꓳ ꓐꓰ ꓐꓯˍ ꓡꓳ꓿ ꓖꓳ ꓟ ꓑꓳꓸ ꓓꓴ ꓥꓪ ꓬꓲ ꓔꓯ ꓐꓯ ꓖꓶˍ ꓡꓳ꓿ ꓠꓴ ꓙꓱꓽ ꓘꓶꓽ ꓕꓱ ꓟ ꓗꓪ ꓐꓰ ꓢꓲꓽ ꓫꓬ ꓟꓲꓽ ꓬꓰ ꓠ ꓗꓹ꓾ ꓠꓴ ꓕꓱ ꓟ ꓔꓯ ꓘꓷꓹ ꓡꓳ ꓠ ꓗꓹ꓾ ꓠꓴ ꓕꓱ ꓟ ꓔꓯ ꓠꓴ ꓬꓲ ꓝꓲꓸ ꓐꓰ ꓜꓽ ꓓꓴ ꓚꓲꓸ ꓪꓽ ꓘꓴ ꓢꓲ ꓠꓲ ꓢꓲꓽ ꓫꓬ ꓟꓲꓽ ꓬꓰ ꓩꓴ ꓖꓶ꓿ ꓟꓽ ꓥ ꓠꓬ ꓠꓴ ꓦ ꓗꓪ ꓓꓶꓽ ꓡꓯꓽ ꓘꓳˍ ꓕꓯ ꓠꓴ ꓢꓯꓼ ꓐꓽ ꓬꓰˍ ꓟ ꓔꓯ ꓟꓸ ꓖꓶˍ ꓡꓳ꓿ ꓖꓳ ꓟ ꓑꓳꓸ ꓓꓴ ꓠꓴ ꓕꓱ ꓟ ꓔꓯ ꓢꓲꓽ ꓫꓬ ꓟꓲꓽ ꓬꓰ ꓐꓰ ꓥꓪ ꓬꓲ ꓔꓯ ꓬꓲꓼ ꓠꓬꓲꓸ ꓢꓯꓼ ꓖꓶˍ ꓡꓳ꓿ ꓖꓳ ꓗꓸ ꓠꓯꓸ ꓬꓲ ꓥ ꓟꓲ ꓦ ꓗꓪ ꓮꓽ ꓘꓶꓸ ꓕꓲ ꓝꓸ ꓓꓯ ꓡ ꓟ ꓔꓯ ꓡꓳꓸ ꓪ ꓡꓳ꓿ ꓖꓳ ꓟ ꓑꓳꓸ ꓓꓴ ꓠꓻ ꓐꓽ ꓕꓲ ꓣꓳ ꓠꓬ ꓟꓲ ꓠꓯ ꓢꓲ ꓠꓲꓸ ꓗꓪ ꓐꓰ ꓕꓱ ꓡꓱ ꓠꓲꓽ ꓪ ꓔꓲ ꓢꓯꓼ ꓪꓽ ꓢꓲ ꓠꓲꓸ ꓗꓪ ꓐꓰ ꓙꓱꓽ ꓘꓶꓽ ꓟꓶ ꓔ ꓟ ꓕꓱ ꓡꓱ ꓫꓵꓽ ꓔꓯ ꓢꓲꓽ ꓫꓬ ꓟꓬꓱꓽ ꓬꓰ ꓠ ꓗꓹ ꓡꓳ꓾ ꓘꓶꓹ ꓡꓳ ꓠ ꓗꓹ ꓡꓳ ꓐꓰ ꓢꓯꓼ ꓖꓶ ꓠꓲꓹ ꓫꓵˍ ꓡꓳ꓿ ꓕꓱ ꓡꓱ ꓟꓽ ꓬꓰ ꓔ ꓕꓯ ꓠꓬ ꓦ ꓗꓪ ꓠꓲꓽ ꓠꓲ ꓓꓶꓽ ꓡꓯꓽ ꓘꓳˍ ꓕꓯ ꓠꓴ ꓟꓽ ꓧꓪꓸ ꓬꓰ꓿ ꓠꓸ ꓐ ꓠꓬꓲꓽ ꓠꓬ ꓮ ꓒꓵꓽ ꓮ ꓑ ꓗꓪ ꓐꓰ ꓠꓴ ꓔꓯ ꓙꓱꓽ ꓔ ꓟ ꓠꓴ ꓕꓯꓽ ꓢꓳ ꓪꓴꓽˍ ꓟ ꓞꓳ ꓪꓴꓽ ꓐꓴ ꓡꓰ ꓠꓴ ꓔꓯ ꓙꓱꓽ ꓔ ꓟ ꓙꓳˍ ꓕꓯ ꓠꓬ ꓙꓱꓽ ꓘꓶꓽ ꓕꓱ ꓟ ꓔꓯ ꓠꓴ ꓘꓷꓹ ꓡꓳ ꓠ ꓗꓹ ꓡꓳ꓾ ꓢꓲꓽ ꓫꓬ ꓟꓲꓽ ꓬꓰ ꓠ ꓗꓹ ꓡꓳ꓿ ꓪꓽ ꓘꓴ ꓢꓲ ꓠꓲ ꓬ-ꓐꓲ-ꓢꓲ ꓬꓰ ꓟꓹ ꓟ ꓡꓰ ꓬꓲ ꓔꓯ ꓙꓱꓽ ꓩꓴ ꓗꓷ ꓕꓯ ꓬꓲ ꓠꓬ ꓪꓴ-ꓢ ꓟꓲꓸ ꓙꓽ ꓗꓪ ꓪꓽ ꓘꓴˍ ꓕꓯ ꓬ-ꓐꓲ-ꓢꓲ ꓪꓽ ꓘꓴ ꓘꓶꓽ ꓔꓯ ꓐꓹ ꓐ ꓪꓴ-ꓢ ꓡꓰ ꓔꓽ ꓔꓳꓹ ꓖꓶ ꓢꓲ ꓠꓲ ꓬꓲ ꓙꓱꓽ ꓘꓶꓽ ꓕꓱ ꓟ ꓔꓯ ꓑꓶꓸ ꓬꓰ ꓝꓲˍ ꓡꓳ꓾ ꓶꓼ ꓥꓳ ꓙꓱꓽ ꓗꓷˍ ꓡꓳ ꓐꓰ ꓐꓯˍ ꓟ ꓐꓯ ꓘꓶꓽ ꓕꓯ ꓟ ꓔꓯ ꓪꓴ-ꓢ ꓐꓯ ꓘꓶꓽ ꓔꓯ ꓠꓴ ꓢꓰꓼ ꓙꓽ ꓢꓲ ꓠꓲ ꓮ ꓒꓬꓱꓽ ꓮ ꓑ ꓙꓱꓽ ꓘꓶꓽ ꓕꓯ ꓟ ꓔꓯ ꓥ ꓟꓲ ꓠꓴ ꓢꓲꓽ ꓫꓬ ꓟꓲꓽ ꓬꓰ ꓐꓰ ꓢꓯꓼ ꓖꓶ ꓠꓲꓹ ꓫꓵˍ ꓡꓳ꓿ ꓠꓸ ꓐ ꓢ ꓟꓷꓽ ꓠꓷꓹ ꓗꓪ ꓐꓰ ꓕꓲ ꓣꓳ ꓛꓳꓽ ꓕꓲ ꓣꓳ ꓛꓳꓽ ꓒꓯꓹ ꓐꓴ ꓫꓵꓽ ꓤ ꓪꓽ ꓤ ꓐꓴ ꓕꓲ ꓦꓲ ꓡ ꓞꓳ ꓘꓴ ꓜꓲ ꓞꓳ ꓘꓴꓽ ꓠꓯꓸꓼ ꓗꓪ ꓠꓲꓹ ꓟ ꓟꓽ ꓗꓹ ꓛꓲ ꓢꓲ ꓠꓲ ꓦꓶꓻ ꓔꓳ ꓢꓲ ꓠꓲ ꓫꓸ ꓔꓳ ꓢꓲ ꓠꓲ ꓠꓲꓹ ꓟ ꓫꓸ ꓢꓲ ꓠꓲ ꓮꓸ ꓕꓽ ꓗꓸ ꓟ ꓡꓰ ꓐꓰ ꓙꓱꓽ ꓡꓯꓽ ꓘꓳ ꓖꓶˍ ꓟ ꓙꓱꓽ ꓩꓴ ꓖꓶˍ ꓟ ꓙꓳˍ ꓠꓬ ꓕꓱ ꓟ ꓔꓯ ꓢꓲꓽ ꓫꓬ ꓟꓲꓽ ꓬꓰ꓿ ꓚꓲ ꓛꓬ ꓚꓲ ꓚꓲ ꓛꓬ ꓠꓲꓹ ꓟ ꓡꓳ ꓢꓲ ꓠꓲ ꓥꓪ ꓠꓬ ꓮꓸ ꓫꓵ ꓥ ꓟꓲ ꓟꓽ ꓢꓷꓸ ꓟꓽ ꓗꓴꓸ꓾ ꓥꓪ ꓠꓬ ꓝꓴꓲ ꓙꓳ ꓢꓴ ꓥ ꓡꓳ꓾ ꓥꓪ ꓠꓬ ꓟꓽ ꓒꓵꓽ ꓐꓰ ꓐꓯ ꓢꓲ ꓠꓲ ꓚꓲ ꓛꓬ ꓚꓲ ꓚꓲ ꓛꓬ ꓠꓲꓹ ꓟ ꓣꓳ ꓖꓶ ꓢꓴ꓾ ꓚꓲ ꓛꓬ ꓚꓲ ꓚꓲ ꓛꓬ ꓕꓱ ꓡꓱ ꓐꓯ ꓟꓴ ꓘꓶꓽ ꓢꓲ ꓠꓲ ꓚꓲ ꓛꓬ ꓚꓲ ꓚꓲ ꓛꓬ ꓙꓱꓽ ꓩꓴ ꓖꓶ ꓢꓴ꓾ ꓕꓱ ꓟ ꓔꓯ ꓢꓲꓽ ꓫꓬ ꓟꓲꓽ ꓬꓰ ꓐꓰ ꓢꓯꓼ ꓖꓶ ꓠꓲꓹ ꓫꓵˍ ꓡꓳ꓿ ꓪꓴ-ꓢ ꓡꓰ ꓠꓴ ꓔꓯ ꓕꓱ ꓡꓱ ꓙꓱꓽ ꓚꓲ ꓛꓬ ꓚꓲ ꓚꓲ ꓛꓬ ꓕꓱ ꓡꓱ ꓐꓯ ꓟꓴ ꓘꓶꓽ ꓐꓰ ꓟꓽ ꓐꓯ ꓔ꓿ ꓕꓱ ꓟ ꓔꓯ ꓣꓳ ꓠꓬ ꓦ ꓗꓪ ꓜꓽ ꓜꓲꓼ ꓠ ꓗꓹ ꓡꓳ ꓐꓰ ꓢꓯꓼ ꓖꓶ ꓠꓲꓹ ꓫꓵˍ ꓡꓳ꓿ ꓕꓱ ꓡꓱ ꓕꓲ ꓣꓳ ꓛꓳꓽ ꓕꓲ ꓣꓳ ꓠꓲꓹ ꓠꓲꓹ ꓟ ꓟꓽ ꓗꓹ ꓛꓲ ꓢꓲ ꓠꓲ ꓦꓶꓻ ꓔꓴ ꓡ ꓢꓲ ꓠꓲ ꓦꓲ ꓕꓴꓽ ꓘꓴꓽ ꓠꓯꓸꓼ ꓗꓪ ꓙꓱꓽ ꓡꓯꓽ ꓘꓳ ꓠꓲꓹ ꓢꓲꓼ ꓦꓶꓻ ꓔꓴˍ ꓟ ꓗꓪ ꓐꓰ ꓤ ꓫꓵꓸ ꓤ ꓠꓱ ꓐꓴ ꓔꓯ ꓕꓱ ꓡꓱ ꓫꓵꓽ ꓚꓲꓸ ꓬꓰˍ ꓟ ꓕꓽ ꓗꓷ ꓬꓰ ꓝꓲ꓿ ꓕꓱ ꓡꓱ ꓫꓵꓽ ꓟꓽ ꓙꓲ ꓟ ꓫꓱꓹ ꓕꓱ ꓡꓱ ꓫꓵꓽ ꓚꓲꓸ ꓬꓰˍ ꓟ ꓕꓽ ꓗꓷ ꓬꓰ ꓝꓲ꓿ ꓕꓲ ꓤ ꓕꓲ ꓤ ꓕꓱ ꓡꓱ ꓕꓲ ꓣꓳ ꓛꓳꓽ ꓕꓲ ꓣꓳ ꓠꓲꓹ ꓟ ꓫꓸ ꓢꓲ ꓠꓲ ꓐꓯ ꓡꓯꓽ ꓘꓳ ꓖꓶˍ ꓟ ꓗꓪ ꓐꓰ ꓦꓶꓻ ꓔꓴ ꓡ ꓟ ꓗꓪ ꓐꓰ ꓡꓽ ꓟ ꓡꓰ ꓐꓰ ꓒꓬꓼ ꓟꓬ ꓕꓽ ꓗꓷ ꓬꓰ ꓝꓲ꓿ ꓠꓲꓹ ꓟ ꓘꓴꓽ ꓠꓯꓸꓼ ꓗꓪ ꓮꓸ ꓕꓽ ꓗꓸ ꓩꓴ ꓖꓶˍ ꓟ ꓡꓰ ꓐꓰ ꓠꓻ ꓓꓴ ꓕꓽ ꓗꓷ ꓬꓰ ꓝꓲ꓿ ꓕꓱ ꓡꓱ ꓫꓵꓽ ꓙꓳˍ ꓟ ꓘꓴ ꓜꓲ ꓞꓳ꓾ ꓕꓱ ꓡꓱ ꓫꓵꓽ ꓙꓳˍ ꓟ ꓦꓲ ꓕꓴꓽ꓾ ꓕꓱ ꓡꓱ ꓫꓵꓽ ꓔꓳꓹ ꓜꓳꓽ ꓔꓬ ꓟ ꓡ ꓞꓳ ꓠꓬ ꓦ ꓗꓪ ꓓꓶꓽ ꓡꓯꓽ ꓘꓳˍ ꓔꓯ ꓟꓽ ꓧꓪꓸ ꓬꓰ꓿ ꓕꓱ ꓟ ꓔꓯ ꓣꓳ ꓠꓬ ꓜꓽ ꓜꓲꓼ ꓢꓲ ꓠꓲ ꓦ ꓗꓪ ꓓꓶꓽ ꓡꓯꓽ ꓘꓳˍ ꓔꓯ ꓧꓪꓸ ꓬꓰ ꓠꓹ ꓟ ꓐꓱ ꓖꓶ ꓕꓱ ꓟ ꓔꓯ ꓢꓲꓽ ꓫꓬ ꓟꓲꓽ ꓬꓰ ꓠ ꓗꓹ ꓡꓳ꓾ ꓘꓷꓹ ꓡꓳ ꓠ ꓗꓹ ꓡꓳ ꓐꓰ ꓢꓯꓼ ꓖꓶ ꓠꓲꓹ ꓫꓵˍ ꓡꓳ꓿ ꓢꓲ ꓫꓸ ꓕꓳ ꓶ ꓗꓪ ꓡ ꓛꓱ ꓕꓱ ꓟ ꓠꓬ ꓮꓸ ꓔꓳꓸ ꓥ ꓡꓳ ꓐꓰ ꓐꓯ ꓔ ꓡꓳ꓿ ꓮꓸ ꓔꓳꓸ ꓕꓱ ꓟ ꓠꓬ ꓣꓱꓽ ꓗꓴꓸ ꓠꓬ ꓜꓽ ꓚꓬꓸ ꓜꓽ ꓥ ꓟꓲ ꓙꓲ ꓖꓴ ꓙꓳˍ ꓡꓳ꓿ ꓬꓲꓻ ꓙꓬ ꓔꓯ ꓚꓬꓸ ꓓꓳꓻ ꓥ ꓟꓲ ꓙꓲ ꓖꓴ ꓙꓳˍ ꓡꓳ꓿ ꓟꓽ ꓣꓱꓽ ꓗꓴꓸ ꓕꓯ ꓠꓬ ꓮꓸ ꓔꓳꓸ ꓕꓱ ꓟ ꓠꓬ ꓕꓲ ꓦꓲ ꓡꓰ ꓔꓯ ꓐꓬꓽ ꓬꓰˍ ꓡꓳ꓿ ꓞꓳ ꓘꓴꓽ ꓘꓴꓽ ꓠꓬ ꓮꓸ ꓔꓬ ꓡꓯꓽ ꓘꓴꓽ ꓔꓯꓹ ꓬꓰˍ ꓡꓳ꓿ ꓮꓸ ꓔꓳꓸ ꓡꓰ ꓐꓬꓽ ꓩꓴꓽ ꓗꓷ ꓕꓯ ꓠꓬ ꓮꓸ ꓫꓵ ꓫꓸ ꓟꓽ ꓤꓶꓻ ꓔ ꓬꓰ ꓮꓽ ꓙꓵ ꓐꓬꓽ ꓖꓴ ꓬꓰˍ ꓡꓳ꓿ ꓖꓳ ꓟ ꓑꓳꓸ ꓔꓴ ꓮꓸ ꓔꓳꓸ ꓐꓰ ꓐꓯˍ ꓟ ꓕꓱ ꓟ ꓔꓯ ꓡ ꓛꓱ ꓕꓱ ꓟ ꓔꓯ ꓮꓸ ꓔꓳꓸ ꓠꓲ ꓔꓯꓹ ꓔ ꓡꓳ꓿ ꓖꓳ ꓟ ꓑꓳꓸ ꓓꓴ ꓣꓳ ꓟꓷꓽ ꓠꓷꓹ ꓡ ꓛꓱ ꓕꓱ ꓟ ꓠꓬ ꓮꓸ ꓔꓳꓸ ꓡꓰ ꓐꓰ ꓟꓽ ꓤ ꓟꓳ ꓢꓲ ꓠꓲ ꓫꓸ ꓕꓱ ꓠꓹ ꓟ ꓥ ꓡꓳ ꓐꓰ ꓢꓯꓼ ꓖꓶ ꓠꓲꓹ ꓫꓵˍ ꓡꓳ꓿ ꓥꓳ ꓙꓳ ꓕꓳ ꓶ 18 ꓕꓱ 21 ꓝꓲꓸ ꓗꓪ ꓮ ꓡꓲ ꓐꓰ ꓐꓳ ꓔ ꓡꓳ꓿ ꓠꓴ ꓫꓸ ꓕꓱˍ ꓟ ꓗꓪ ꓐꓰ ꓠꓴ ꓦꓰꓼ ꓟ ꓐꓳˍ ꓥꓳ ꓐꓰ ꓐꓯ ꓔ ꓡꓳ꓿ ꓠꓬꓲꓸ ꓠꓬꓲ ꓣꓳ ꓮꓸ ꓫꓵ ꓫꓸ ꓕꓱˍ ꓡꓳ꓿ ꓮꓸ ꓫꓵ ꓫꓸ ꓕꓱ ꓔ ꓟ ꓖꓳ ꓟ ꓣꓳ ꓶꓼ ꓫꓬ ꓪˍ ꓥꓳ꓿ ꓡ ꓛꓱ ꓕꓯ ꓟ ꓗꓪ ꓐꓰ ꓫꓵꓻˍ ꓟ ꓠꓲ ꓢꓯꓸˍ ꓟ ꓥ ꓟꓲ ꓐꓯ ꓟꓴ ꓘꓶꓽ ꓐ ꓡ ꓡꓳ ꓐꓰ ꓐꓯ ꓔ ꓡꓳ꓿ ꓖꓳ ꓟ ꓑꓳꓸ ꓓꓴ ꓠꓴ ꓫꓸ ꓕꓱ ꓖꓶˍ ꓟ ꓫꓸ ꓕꓱ ꓘꓶꓽ ꓕꓲ ꓘꓶꓽ ꓗꓪ ꓐꓰ ꓢꓴ ꓕꓲ ꓜꓲ ꓫꓵꓻ ꓘꓶꓽ ꓬꓰˍ ꓟ ꓡꓰ ꓐꓰ ꓟꓽ ꓗꓷ ꓬꓰ ꓠꓹ ꓟ ꓐꓱ ꓶ꓾ ꓠꓲꓹ ꓟ ꓫꓸ ꓫꓵ ꓬꓰˍ ꓟ ꓟꓽ ꓗꓷ ꓬꓰ ꓠꓹ ꓟ ꓐꓱ ꓶ꓾ ꓠꓴ ꓡ ꓛꓱ ꓕꓯ ꓟ ꓗꓪ ꓐꓰ ꓢꓴ ꓐꓱ ꓶ ꓢꓯꓼ ꓟꓬ ꓬꓲꓻ ꓙ ꓒꓲꓼ ꓡ ꓠꓹ ꓟ ꓐꓱ ꓶ꓾ ꓠꓻ ꓓꓴ ꓫꓬꓹ ꓖꓶˍ ꓟ ꓡ ꓛꓱ ꓒꓲꓼ ꓡ ꓠꓹ ꓟ ꓐꓱ ꓶ꓾ ꓠꓴ ꓡ ꓛꓱ ꓕꓯ ꓟ ꓔꓯ ꓢꓲꓽ ꓫꓬ ꓟꓲꓽ ꓬꓰ ꓙꓱꓽ ꓘꓶꓽ ꓟꓽ ꓓꓳ ꓡ ꓠꓹ ꓟ ꓐꓱ ꓶ ꓢꓲꓽ ꓫꓬ ꓟꓲꓽ ꓬꓰ ꓐꓰ ꓢꓯꓼ ꓖꓶ ꓠꓲꓹ ꓫꓵˍ ꓡꓳ꓿ ꓬ-ꓗꓴ ꓕꓳ ꓶ 3 ꓕꓱ 17 11 ꓝꓲꓸ ꓗꓪ ꓣꓳ ꓡ ꓛꓱ ꓕꓯ ꓟ ꓗꓪ ꓐꓰ ꓪꓴ-ꓢ ꓔꓯ ꓫꓱꓸ ꓖꓶˍ ꓡꓳ꓿ ꓣꓳ ꓡ ꓛꓱ ꓕꓯ ꓟ ꓗꓪ ꓐꓰ ꓪꓴ-ꓢ ꓚꓰꓼ ꓔ ꓟ ꓡ ꓞꓳ ꓔꓯ ꓙꓱꓽˍ ꓡꓳ ꓐꓰ ꓐꓯ ꓔ ꓡꓳ꓿ ꓠꓬꓲꓸ ꓠꓬꓲ ꓣꓳ ꓟꓷꓽ ꓠꓷꓹ ꓕꓯ ꓟ ꓗꓪ ꓐꓰ ꓛꓱꓽˍ ꓟ ꓢꓯꓸˍ ꓟ ꓙꓲˍ ꓟ ꓬꓲ ꓛꓱ ꓕꓯ ꓟ ꓓꓳ ꓡ ꓟ ꓡꓰ ꓐꓰ ꓬꓲ ꓙ ꓕꓯ ꓟ ꓓꓳ ꓡ ꓟ ꓡꓰ ꓐꓰ ꓘꓪꓽˍ ꓟ ꓬꓲ ꓙ ꓓꓳ ꓡ ꓟ ꓟꓽ ꓗꓷ ꓬꓰ ꓠꓹ ꓟ ꓐꓱ ꓶ ꓣꓳ ꓟꓷꓽ ꓠꓷꓹ ꓡ ꓛꓱ ꓕꓯ ꓟ ꓔꓯ ꓤ ꓟꓳ ꓡꓯ ꓐꓰ ꓢꓯꓼ ꓖꓶ ꓠꓲꓹ ꓫꓵˍ ꓡꓳ꓿ ꓥꓳ ꓙꓳ ꓕꓳ ꓶ 12 ꓕꓱ 18 ꓝꓲꓸ꓾ 15 ꓕꓱ 4 ꓝꓲꓸ꓾ 25 ꓕꓱ 18 ꓝꓲꓸ ꓗꓪ ꓥ ꓟꓲ ꓡ ꓛꓱ ꓙ ꓖꓴ ꓮꓽ ꓟꓬꓹ ꓐꓳ ꓔ ꓡꓳ꓿ ꓖꓳ ꓟ ꓑꓳꓸ ꓓꓴ ꓡꓳ ꓟꓲ ꓥꓳ ꓙꓳ ꓗꓪ ꓙꓳˍ ꓡꓳ꓿ ꓤ ꓕꓱ ꓟ ꓔꓯ ꓠꓬ ꓖꓴ ꓗꓪ ꓛꓲ ꓤ ꓘꓴ ꓖꓶ꓿ ꓖꓳ ꓡꓱ ꓥ ꓟꓲ ꓫꓸ ꓕꓱˍ ꓟ ꓗꓪ ꓠꓬ ꓖꓴ ꓗꓪ ꓛꓲ ꓕꓽ ꓫꓸ ꓕꓱ꓾ ꓤ ꓟꓳ ꓢꓲ ꓠꓲ ꓫꓸ ꓕꓱ ꓐꓰ ꓥꓳ ꓙꓳ ꓙꓳˍ ꓡꓳ꓿ ꓖꓳ ꓟ ꓑꓳꓸ ꓓꓴ ꓙꓲˍ ꓟ ꓥꓳ ꓙꓳ ꓢꓳ ꓣꓴ ꓓꓴ ꓥ ꓡꓳ꓿ ꓖꓳ ꓟ ꓑꓳꓸ ꓓꓴ ꓣꓳ ꓫꓸ ꓕꓱˍ ꓟ ꓗꓪ ꓤ ꓟꓳ ꓢꓲ ꓠꓲ ꓫꓸ ꓕꓱ ꓡꓯ꓿ ꓣꓳ ꓕꓱ ꓡꓱ ꓢꓴ ꓔꓯ ꓠꓲꓹ ꓟ ꓫꓸ ꓝꓲ ꓮꓸ ꓔꓳꓸ ꓡꓰ ꓐꓰ ꓐꓬ ꓡ ꓟ ꓫꓸ ꓕꓱ꓾ ꓢꓴ ꓔꓯ ꓮꓸ ꓕꓽ ꓗꓸ ꓟ ꓡꓰ ꓐꓰ ꓫꓸ ꓕꓱ꓾ ꓚꓲ ꓛꓬ ꓚꓲ ꓛꓬ ꓐꓯ ꓟꓴ ꓘꓶꓽ ꓩꓴ ꓗꓷ ꓟ ꓟꓽ ꓓ ꓟꓽ ꓙꓲ ꓐꓰ ꓐꓯ ꓟ ꓐꓯ ꓟꓴ ꓘꓶꓽ ꓩꓴ ꓗꓷ ꓟ ꓗꓪ ꓐꓰ ꓢꓲꓽ ꓫꓬ ꓟ ꓦ ꓔꓯ ꓠꓲꓹ ꓟ ꓠꓽ ꓬꓲ ꓝꓲˍ ꓟ ꓗꓪ ꓐꓰ ꓣꓳ ꓠꓬ ꓦ ꓗꓪ ꓓꓶꓽ ꓡꓯꓽ ꓘꓳ ꓔꓯ ꓟꓽ ꓧꓪꓸ ꓬꓰ꓿ ꓠꓲꓽ ꓪ ꓔꓲ ꓢ-ꓓꓯ ꓠꓲ ꓣꓳ ꓓꓶꓽ ꓡꓯꓽ ꓘꓳ ꓔꓯ ꓕꓱ ꓡꓱ ꓫꓵꓽ ꓔꓯ ꓣꓳ ꓠꓬ ꓢꓲꓽ ꓫꓬ ꓟꓲꓽ ꓬꓰ ꓠ ꓗꓹ ꓡꓳ꓾ ꓘꓰꓻ ꓡꓳ ꓠ ꓗꓹ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓲ ꓐꓱ ꓢꓴ ꓠꓬ ꓢꓴ ꓔꓯ ꓙꓱꓽˍ ꓡꓳ꓿ ꓚꓲ ꓛꓬ ꓚꓲ ꓛꓬ ꓥ ꓟꓲ ꓙꓱꓽˍ ꓡꓳ꓿ ꓕꓱ ꓡꓱ ꓫꓵꓽ ꓟꓽ ꓙꓱꓽ ꓠꓹ ꓟ ꓐꓱ ꓶ ꓢꓯꓼ ꓖꓶ ꓠꓲꓹ ꓫꓵˍ ꓡꓳ꓿ ꓥꓪ ꓠꓬ ꓮ ꓕꓯ ꓥ ꓟꓲ ꓟꓽ ꓒꓲꓼ ꓡꓳ꓿ ꓥꓪ ꓕꓲ ꓜꓲ ꓠꓬ ꓕꓱ ꓡꓱ ꓡꓰ ꓥ ꓓꓴ ꓐꓰ ꓠꓴ ꓠꓲꓹ ꓟ ꓗꓪ ꓕꓱ ꓡꓱ ꓐꓯ ꓓꓳ ꓢꓲ ꓠꓲ ꓠꓴ ꓘꓴꓽ ꓠꓯꓸꓼ ꓗꓪ ꓠꓴ ꓕꓱ ꓡꓱ ꓐꓯ ꓟꓴ ꓘꓶꓽ ꓔ ꓥꓳ ꓐꓰ ꓐꓯ ꓕꓯ ꓠꓬ ꓕꓲ ꓘꓳꓹ ꓡꓰ ꓕꓴ ꓕꓳ ꓶ ꓥꓪ ꓕꓱ ꓞꓲ ꓫꓵꓽ ꓝꓲꓸ ꓔꓯ ꓠꓴ ꓵ ꓠꓬꓲ ꓐꓰ ꓢꓯꓼ ꓖꓶ ꓠꓲꓹ ꓫꓵˍ ꓡꓳ꓿ ꓢꓲ ꓒꓽ ꓠꓯꓸꓼ ꓗꓪ ꓔꓬ ꓢꓴ ꓔꓯ ꓠꓬ ꓢꓲ ꓒꓽ ꓠꓬ ꓬꓲ ꓫꓵꓼ ꓑꓶꓸ ꓬꓰ ꓠꓹ ꓟ ꓐꓱ ꓶ ꓬꓲꓼ ꓙꓽ ꓐ ꓡ ꓡꓳ ꓐꓰ ꓐꓯˍ ꓟ ꓣꓱꓽ ꓘꓶꓽ ꓔꓯ ꓠꓴ ꓝꓮꓲ ꓕꓲ ꓧꓪꓹ ꓠꓴ ꓖꓴ ꓓꓵꓽ ꓠꓴ ꓦ ꓔꓯ ꓶꓼ ꓥꓳ ꓙꓱ ꓖꓶ ꓐꓰ ꓢꓯꓼ ꓖꓶ ꓠꓲꓹ ꓫꓵˍ ꓡꓳ꓿ ꓥꓪ ꓔꓯ ꓮꓽ ꓟ ꓥ ꓟꓲ ꓟꓽ ꓠꓲꓹ ꓠꓵ ꓐꓰ ꓠꓴ ꓠꓲꓹ ꓟ ꓗꓪ ꓕꓱ ꓡꓰ ꓪꓴ-ꓢ ꓥ ꓟꓲ ꓥꓪ ꓔꓯ ꓟꓽ ꓠꓲꓹ ꓠꓵ ꓐꓰ ꓠꓴ ꓠꓲꓹ ꓟ ꓘꓴꓽ ꓠꓯꓸꓼ ꓗꓪ ꓓꓵꓽ ꓙꓽ ꓢꓲ ꓠꓴ ꓦ ꓠꓴ ꓖꓴ ꓓꓵꓽ ꓔꓯ ꓠꓴ ꓕꓱ ꓡꓱ ꓐꓯ ꓟꓴ ꓘꓶꓽ ꓖꓳ ꓐꓰ ꓐꓯ ꓔꓯ ꓠꓬ ꓣꓳ ꓟꓸ ꓕꓳ ꓶ ꓥꓪ ꓕꓱ ꓦꓰꓼ ꓢꓲ ꓔꓯ ꓢꓲ ꓙꓬ ꓐꓰ ꓢꓯꓼ ꓖꓶ ꓠꓲꓹ ꓫꓵˍ ꓡꓳ꓿ ꓣꓱꓽ ꓘꓶꓽ ꓕꓯ ꓟ ꓗꓪ ꓮ ꓡꓲ ꓐꓳ ꓔ ꓡꓳ꓿ ꓠꓴ ꓔꓯ ꓮꓽ ꓟ ꓟꓽ ꓠꓲꓹ ꓠꓵˍ ꓟ ꓥ ꓟꓲ ꓠꓴ ꓝꓴꓲ ꓙꓳˍ ꓥ ꓟꓲ ꓠꓴ ꓔꓯ ꓬꓰ-ꓢꓴ ꓠꓬ ꓡꓯꓼ ꓑꓳ ꓔꓴ ꓔꓴ ꓗꓪ ꓫꓵꓻ ꓢꓲ ꓠꓲ ꓢꓯꓼ ꓟꓬ ꓖꓶ ꓖꓶ ꓗꓪ ꓛꓲ ꓠꓲꓹ ꓠꓵˍ ꓡꓳ ꓐꓰ ꓐꓯˍ ꓟ ꓕꓱ ꓟ ꓔꓯ ꓠꓴ ꓠꓲꓹ ꓟ ꓗꓪ ꓘꓳ ꓣꓴ ꓪꓴ-ꓢ ꓡꓰ ꓖꓶ ꓔ ꓟ ꓣꓱꓽ ꓘꓶꓽ ꓕꓯ ꓟ ꓔꓯ ꓠꓴ ꓘꓳ ꓣꓴ ꓖꓶ ꓢꓯꓸ ꓠꓯ ꓠꓴ ꓦ ꓠꓴ ꓖꓳ ꓓꓱ ꓔꓯ ꓶꓼ ꓥꓳ ꓙꓱ ꓖꓶ ꓠꓴ ꓙꓱꓽ ꓖꓶˍ ꓟ ꓕꓯ ꓟ ꓔꓯ ꓒꓬꓹ ꓡꓳ ꓖꓶ ꓢꓲꓽ ꓫꓬ ꓟꓲꓽ ꓬꓰ ꓩꓴ ꓖꓶ ꓐꓰ ꓢꓯꓼ ꓖꓶ ꓠꓲꓹ ꓫꓵˍ ꓡꓳ꓿ ꓝꓮꓲ ꓠꓴ ꓡ ꓠꓹ ꓟ ꓦꓬꓼ ꓠꓬꓲ ꓗꓪ ꓠꓴ ꓠꓬ ꓙ ꓖꓴ ꓒꓲꓼ ꓬꓰꓳ ꓐꓰ ꓠꓴ ꓠꓲꓹ ꓟ ꓫꓸ ꓔꓬ ꓡꓳ ꓐꓰ ꓐꓯ ꓕꓯ ꓠꓬ ꓬꓲ-ꓡꓲ-ꓟꓲ ꓕꓳ ꓶ 25 ꓕꓱ 11 ꓝꓲꓸ ꓗꓪ ꓮ ꓡꓲ ꓐꓰ ꓐꓳ ꓔ ꓡꓳ꓿ ꓠꓴ ꓐꓱ ꓶ ꓙꓲˍ ꓟ ꓙꓴꓽ ꓬꓲ ꓪꓴ-ꓢ ꓠꓬ ꓮꓽ ꓘꓶꓸ ꓙꓲ ꓠꓲ ꓙꓽ ꓖꓶ ꓔ ꓡꓳ ꓐꓰ ꓐꓯˍ ꓟ ꓣꓱꓽ ꓘꓶꓽ ꓕꓯ ꓟ ꓔꓯ ꓓꓵꓽ ꓙꓽ ꓛꓲ ꓡ ꓢꓲ ꓠꓲ ꓠꓴ ꓚꓲꓸ ꓠꓴ ꓶꓼ ꓥꓳ ꓙꓱꓽ ꓖꓶ ꓪꓴ-ꓢ ꓠꓬ ꓥꓪ ꓐꓱ ꓶ ꓙꓲˍ ꓟ ꓙꓴꓽ ꓬꓲ ꓙꓳˍ ꓡꓳ꓿ ꓥꓪ ꓙ ꓖꓴ ꓒꓲꓼ ꓬꓰˍ ꓟ ꓡꓰ ꓐꓰ ꓗꓷ ꓬꓰˍ ꓥ ꓟꓲ ꓪꓴ-ꓢ ꓠꓯꓸꓼ ꓗꓪ ꓥꓪ ꓐꓱ ꓶ ꓪꓴ-ꓢ ꓠꓬ ꓮꓽ ꓘꓶꓸ ꓙꓲˍ ꓟ ꓙꓴꓽ ꓬꓲ ꓙꓳˍ ꓡꓳ ꓐꓰ ꓐꓯˍ ꓟ ꓕꓱ ꓟ ꓔꓯ ꓠꓴ ꓢꓲꓼ ꓙꓽ ꓐ ꓡ ꓝꓲ ꓧꓪꓸ ꓛꓲꓽ ꓐ ꓡ ꓝꓲ ꓣꓱꓽ ꓘꓶꓽ ꓕꓯ ꓟ ꓔꓯ ꓠꓴ ꓟꓷꓽ ꓠꓷꓹ ꓗꓪ ꓐꓰ ꓮ ꓕꓯ ꓥ ꓟꓲ ꓐꓯ ꓓꓳ ꓠꓴ ꓦ ꓖꓳ ꓓꓱ ꓠꓲꓹ ꓟ ꓔꓯ ꓶꓼ ꓥꓳ ꓙꓱ ꓖꓶ ꓐꓰ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓬ-ꓗꓴ ꓕꓳ ꓶ 5 ꓕꓱ 16 ꓝꓲꓸ ꓗꓪ ꓣꓳ ꓕꓲ ꓣꓳ ꓛꓳ ꓕꓲ ꓣꓳ ꓐꓯ ꓛꓬ ꓗꓴꓸ ꓟ ꓙꓳˍ ꓡꓳ꓿ ꓕꓲ ꓣꓳ ꓛꓳ ꓕꓲ ꓣꓳ ꓐꓯ ꓛꓬ ꓖꓶˍ ꓟ ꓝꓴꓲ ꓔꓯ ꓥ ꓟꓲ ꓣꓱꓽ ꓡꓯꓽ ꓘꓳ ꓢꓲ ꓠꓲ ꓕꓲ ꓣꓳ ꓠꓲ ꓕꓲ ꓣꓳ ꓖꓳ ꓙ ꓡꓯꓽ ꓘꓳ ꓕꓱ ꓡꓱ ꓖꓳ ꓙ ꓢꓲ ꓠꓲ ꓪꓽ ꓘꓴ ꓠꓲ ꓐꓰ ꓐꓯ ꓕꓯ ꓠꓬ ꓮꓽ ꓘꓶꓸ ꓪꓽ ꓠꓬꓲˍ ꓟ ꓪꓽ ꓘꓴ ꓘꓶꓽ ꓒꓲꓼ ꓡ ꓥꓳ꓿ ꓠꓲꓽ ꓔꓯ ꓧꓪꓸ ꓬꓰˍ ꓟ ꓪꓽ ꓘꓴ ꓘꓶꓽ ꓒꓲꓼ ꓡ ꓥꓳ ꓐꓰ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓣꓳ ꓘꓴ ꓠꓯꓸꓼ ꓗꓪ ꓕꓲ ꓣꓳ ꓛꓳꓽ ꓕꓲ ꓣꓳ ꓖꓽ ꓖꓶ ꓡꓯꓽ ꓘꓳ ꓢꓲ ꓠꓲ ꓟꓽ ꓙꓲ ꓟ ꓔꓯ ꓠꓬ ꓣꓳ ꓠꓬ ꓙꓲˍ ꓟ ꓗꓪ ꓐꓰ ꓧꓪꓸ ꓬꓰ ꓝꓲ ꓐꓰ ꓣꓳ ꓟ ꓕꓳ ꓶ 12 ꓕꓱ 21 ꓝꓲꓸ ꓗꓪ ꓐꓳ ꓔ ꓟ ꓡꓰ ꓐꓰ ꓣꓳ ꓔꓯ ꓙꓱꓽ ꓢꓴ ꓔꓯ ꓥ ꓟꓲ ꓣꓳ ꓠꓬ ꓪꓽ ꓘꓴ ꓖꓶ꓿ ꓣꓳ ꓟ ꓕꓳ ꓶ 12 ꓕꓱ 24 ꓝꓲꓸ ꓗꓪ ꓐꓳ ꓔ ꓟ ꓡꓰ ꓐꓰ ꓠꓱ ꓠꓲꓹ ꓟꓸ ꓖꓶ ꓐꓰ ꓐꓯˍ ꓟ ꓡꓰ ꓐꓰ ꓣꓳ ꓠꓬ ꓕꓱ ꓡꓱ ꓪꓴ-ꓢ ꓐꓯ ꓘꓶ ꓔꓯ ꓛꓳ ꓫꓵꓽ ꓠꓲ ꓣꓳ ꓟꓷꓽ ꓠꓷꓹ ꓡ ꓛꓲ ꓕꓱ ꓟ ꓔꓯ ꓢꓲꓽ ꓫꓬ ꓟꓲꓽ ꓬꓰ ꓠꓲ ꓙꓱꓽ ꓘꓶꓽ ꓕꓱ ꓟ ꓔꓯ ꓢꓲꓽ ꓫꓬ ꓟꓲꓽ ꓬꓰ ꓢꓲ ꓒꓬꓹ ꓡꓳ ꓖꓶ ꓠꓲ ꓐꓰ ꓐꓯ ꓕꓯ ꓠꓬ ꓠꓲꓽ ꓪ ꓔꓲ ꓢ-ꓓꓯ ꓠꓲ ꓓꓶꓽ ꓡꓯꓽ ꓘꓳ ꓔꓯ ꓣꓳ ꓠꓬ ꓧꓪꓸ ꓬꓰ ꓥꓳ꓿ ꓖꓳ ꓟ ꓑꓳꓸ ꓓꓴ ꓠꓻ ꓐ 6 ꓗꓪ ꓐꓰ ꓢꓯꓼ ꓖꓶ ꓠꓲꓹ ꓫꓵˍ ꓟ ꓠꓬ ꓣꓳ ꓦ ꓗꓪ ꓓꓶꓽ ꓡꓯꓽ ꓘꓳ ꓔꓯ ꓧꓪꓸ ꓬꓰ ꓠꓲꓹ ꓫꓵˍ ꓡꓳ ꓐꓰ ꓐꓯ ꓕꓯ ꓠꓬ ꓙꓱꓽ ꓘꓶꓽ ꓕꓱ ꓟ ꓔꓯ ꓣꓳ ꓟꓷꓽ ꓠꓷꓹ ꓡ ꓛꓲ ꓗꓪ ꓐꓰ ꓢꓲꓽ ꓫꓬ ꓟꓲꓽ ꓬꓰ ꓩꓴ ꓖꓶ꓿ ꓣꓳ ꓦ ꓣꓳ ꓧꓪ ꓖꓴ ꓓꓵꓽ ꓗꓪ ꓐꓰ ꓟꓽ ꓬꓰ ꓐ ꓡ꓾ ꓧꓪ ꓠꓲꓹ ꓡꓶꓽ ꓗꓪ ꓐꓰ ꓟꓽ ꓬꓰ ꓐ ꓡ꓿ ꓖꓳ ꓡꓱ ꓥ ꓟꓲ ꓢꓲꓽ ꓫꓬ ꓟ ꓦ ꓥꓪ ꓔꓯ ꓬꓰ ꓚ ꓡꓯ ꓐꓰ ꓙ ꓣꓳ ꓢꓲ ꓠꓲ ꓠꓴ ꓛꓲ ꓝꓲꓸ ꓖꓶ ꓢꓲ ꓠꓲ ꓪꓽ ꓘꓴ ꓠꓲ ꓐꓰ ꓐꓯ ꓕꓯ ꓠꓬ ꓪꓴ-ꓢ ꓦ ꓠꓬ ꓠꓴ ꓫꓱꓹ ꓔꓯ ꓥ ꓟꓲ ꓡꓶꓸ ꓖꓶ ꓐ ꓡ ꓡꓳ꓿ ꓠꓴ ꓟꓷꓽ ꓠꓷꓹ ꓡ ꓛꓲ ꓔꓯ ꓥ ꓟꓲ ꓡꓶꓸ ꓖꓶ ꓐ ꓡ ꓡꓳ꓿ ꓮ ꓒꓱ ꓮ ꓑ ꓗꓪ ꓐꓰ ꓙꓱꓽ ꓔ ꓟ ꓙꓱꓽ ꓘꓶꓽ ꓔꓯ ꓥ ꓟꓲ ꓬ-ꓐꓲ-ꓢꓲ ꓪꓽ ꓘꓴ ꓔꓯ ꓬ-ꓐꓲ-ꓢꓲ ꓔꓯ ꓓꓽ ꓔꓳꓹ ꓖꓶˍ ꓟ ꓡꓰ ꓐꓰ ꓠꓴ ꓔꓯ ꓥ ꓟꓲ ꓓꓽ ꓔꓳꓹ ꓖꓶ ꓢꓲ ꓘꓷꓹ ꓡꓳ ꓖꓶ ꓐ ꓡ ꓡꓳ꓿ ꓠꓲꓽ ꓢꓯꓼ ꓪ ꓗꓪ ꓐꓰ ꓮ ꓡꓲ ꓫꓵꓽ ꓙꓱꓽ ꓘꓶꓽ ꓙꓳˍ ꓥ ꓟꓲ ꓠꓴ ꓜꓽ ꓓꓴ ꓚꓲꓸ ꓢꓲ ꓪꓴ-ꓢ ꓟꓲꓸ ꓙꓬ ꓗꓪ ꓙ ꓣꓳ ꓢꓲ ꓠꓲ ꓡꓯꓼ ꓙꓱ ꓢꓲ ꓪꓽ ꓘꓴ ꓢꓲ ꓘꓷꓹ ꓡꓳ ꓠꓲ ꓐꓰ ꓐꓯ ꓕꓯ ꓠꓬ ꓪꓴ-ꓢ ꓦ ꓡꓰ ꓬꓰ ꓙ ꓐ ꓡ ꓡꓳ꓿ ꓘꓷꓹ ꓡꓳ ꓖꓶ ꓐ ꓡ ꓡꓳ ꓐꓰ ꓢꓯꓼ ꓖꓶ ꓠꓲꓹ ꓫꓵˍ ꓡꓳ꓿ ꓠꓻ ꓐ 6 ꓗꓪ ꓐꓰ ꓣꓳ ꓤ ꓟꓳ ꓠꓹ ꓟ ꓠꓬ ꓦ ꓗꓪ ꓓꓶꓽ ꓡꓯꓽ ꓘꓳˍ ꓟ ꓗꓪ ꓤ ꓟꓳ ꓠꓹ ꓟ ꓠꓬ ꓣꓳ ꓠꓬ ꓙꓱꓽˍ ꓟ ꓕꓱ ꓟ ꓗꓪ ꓐꓰ ꓢꓲꓽ ꓫꓬ ꓟꓲꓽ ꓬꓰ ꓩꓴ ꓖꓶ ꓘꓷꓹ ꓡꓳ ꓖꓶ ꓗꓷ ꓢꓲ ꓠꓲ ꓦ ꓗꓪ ꓓꓶꓽ ꓡꓯꓽ ꓘꓳ ꓡꓯ ꓧꓪꓸ ꓬꓰˍ ꓟ ꓕꓯꓽ ꓢꓳ ꓧꓪꓸ ꓬꓰˍ ꓟ ꓒꓯꓼ ꓣꓳ ꓔꓶ ꓐ ꓡ ꓠꓹ ꓟ ꓐꓱ ꓖꓶ ꓟꓸ ꓟꓲ ꓕꓱ ꓟ ꓗꓪ ꓐꓰ ꓙꓽ ꓜꓲꓼ ꓐ ꓡ ꓝꓲ ꓐꓰ ꓠꓱ ꓠꓲꓹ ꓗꓪ ꓐꓰ ꓢꓯꓼ ꓖꓶ ꓩꓴ ꓠꓹ ꓡꓳ꓿